ꓢꓲ ꓒ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓟꓬ ꓔꓳꓹˍ ꓟ ꓞꓳ ꓜꓳꓽˍ ꓟ ꓠꓬ ꓔꓱꓹ ꓚꓵˍ ꓟ ꓔꓯ ꓟꓳꓻ ꓟꓽ ꓐ ꓡ ꓠ ꓞꓲ ꓣꓳ ꓔꓯ ꓟꓬ ꓛꓴꓽ ꓗꓷ ꓡꓰ ꓝꓲˍ ꓟ ꓡꓰ ꓐꓰ ꓜꓽ ꓜꓲꓼ ꓠꓲꓹ ꓜꓽ ꓗꓳ ꓠꓲꓹ ꓐꓴ ꓔꓯ ꓥ ꓟꓲ ꓒꓲꓼ ꓡꓰ ꓝꓲ ꓐ ꓡ ꓡꓳ꓿ ꓠꓬꓲ ꓠꓬꓲ ꓟ ꓢꓲ ꓫꓸ ꓕꓳ ꓶ ꓥ ꓟ ꓟꓽ ꓗꓴꓸ ꓕꓳ ꓶ 2 ꓕꓴ 23 ꓝꓲ ꓗꓪ ꓐꓰ 28 ꓝꓲ ꓗꓪ ꓞꓳ ꓗꓪ ꓠꓽ ꓦꓬꓼ ꓠꓬꓲ ꓗꓪ ꓬꓰ-ꓢꓴ ꓠꓬ ꓫꓪ ꓟꓲ ꓗꓪ ꓗꓴꓸ ꓙꓰˍ ꓕꓯ ꓬꓲ ꓛꓳꓽ ꓒꓯꓹ ꓐꓴ ꓠꓬ ꓕꓱ ꓡꓱ ꓙꓲ ꓕꓱ ꓡꓱ ꓫꓪ ꓠꓱ ꓞꓶꓻ ꓙꓽ ꓔꓬ ꓡꓳ꓿ ꓖꓳ ꓟ ꓔꓯ ꓒ-ꓡꓲ-ꓢꓷ ꓐꓴ ꓟꓳꓻˍ ꓕꓯ ꓬꓲ ꓪꓽ ꓡꓰ ꓬꓰ-ꓢꓴ ꓔꓯ ꓠꓴ ꓛꓳꓽ ꓒꓯꓹ ꓐꓴ ꓠꓬ ꓮꓸ ꓫꓵ ꓪꓴꓸ ꓠꓬꓲ ꓠꓽ ꓦꓬꓼ ꓠꓬꓲ ꓗꓪ ꓬꓲꓹ ꓟꓽ ꓓ ꓡꓳ ꓫꓴ ꓔꓯ ꓬꓰˍ ꓡ ꓐꓯ ꓡꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓠꓽ ꓦꓬꓼ ꓠꓬꓲ ꓠꓽ ꓞꓳ ꓤ ꓐꓱ ꓶ ꓬꓰ ꓔ ꓟ ꓥ ꓡꓳ꓿ ꓞꓳ ꓤ ꓠꓬ ꓠꓽ ꓦꓬꓼ ꓠꓬꓲ ꓐꓱ ꓶ ꓚꓰ ꓔ ꓟ ꓟꓽ ꓥ꓿ ꓖꓳ ꓡꓱ ꓠꓬꓲ ꓡ ꓞꓳ ꓮ ꓐꓲ ꓠꓽ ꓠꓽ ꓦꓬꓼ ꓠꓬꓲ ꓢꓲ ꓒꓽ ꓟꓲ ꓥ ꓡꓳ ꓐꓰ ꓐꓯ ꓖꓶˍ ꓡꓳ꓿ ꓬꓲꓼ ꓤ ꓠꓬꓲ ꓤ ꓐꓴ ꓙꓲ-ꓢꓴ ꓠꓬ ꓞꓳ ꓤ ꓮꓽ ꓟꓬꓹ ꓐꓱ ꓶ ꓬꓲ ꓞꓳ ꓙꓳ ꓗꓷꓳ꓾ ꓮꓽ ꓟꓬꓹ ꓐꓱ ꓶ ꓟꓬꓱꓽ ꓬꓰ ꓗꓷꓳ꓿ ꓠꓱꓸ ꓐꓯꓼ ꓢꓴ ꓡꓰ ꓬꓲ ꓔꓯ ꓝꓴꓲ ꓓꓲ ꓡ ꓟ ꓔꓯ ꓬꓲ ꓟꓽ ꓚꓳ ꓛꓲ ꓛꓲ ꓐꓰ ꓬꓲ ꓬꓲ ꓜꓲꓼ ꓙꓳˍ ꓟ ꓔꓯ ꓬꓰ ꓢꓲ ꓞꓳ ꓙꓳ ꓗꓷꓳ꓿ ꓟꓽ ꓜꓲ ꓟ ꓔꓯ ꓬꓲ ꓟꓽ ꓪꓳꓸ ꓟꓽ ꓡꓳ ꓓꓰꓽˍ꓿ ꓬꓲ ꓐ ꓡ ꓟ ꓡꓰ ꓞꓲ ꓬꓰˍ ꓡꓳ꓿ ꓠꓱꓸ ꓐꓯꓼ ꓢꓴ ꓐꓱ ꓶ ꓬꓲ ꓢꓯꓼ ꓔꓯ ꓣꓱꓽ ꓗꓷꓳ꓿ ꓠꓱꓸ ꓐꓯꓼ ꓢꓴ ꓐꓱ ꓶ ꓘꓶꓽ ꓒꓴ ꓢꓲ ꓐꓯ ꓙ ꓗꓷꓳ꓿ ꓙꓲ-ꓢꓴ ꓠꓬ ꓟꓸ ꓟꓲ ꓚ ꓕꓯ ꓥ ꓟꓲ ꓙꓱꓽ ꓪ ꓙꓳ ꓙꓳ ꓡꓰ ꓠꓲꓹ ꓪꓴꓽ ꓪꓴꓽˍ ꓡꓰ ꓔꓱꓹ ꓔꓱꓹ ꓚꓱ ꓚꓱˍ ꓡꓰ ꓚ ꓟꓽ ꓑꓶꓸ ꓓꓴ ꓬꓲ ꓗꓸ ꓠꓯꓸ ꓞꓳ ꓢꓴ ꓮꓽ ꓟꓬꓹ ꓙꓳˍ ꓡꓳ꓿ ꓖꓳ ꓟ ꓘꓴꓽ ꓠꓯꓸ ꓗꓪ ꓒ-ꓡꓲ-ꓢꓷ ꓐꓴ ꓙꓱꓽ ꓗ ꓟꓸ ꓒ ꓐꓴ ꓬꓲ ꓪꓽ ꓔꓯ ꓞꓳ ꓢꓴ ꓐꓴ ꓥ ꓟꓲ ꓮꓽ ꓟꓬꓹ ꓐꓽ ꓡꓳ ꓚꓬꓹ ꓟ ꓥ ꓡꓳ꓿ ꓙꓲ-ꓢꓴ ꓠꓬ ꓕꓱ ꓡꓱ ꓬꓲ ꓒꓵꓽ ꓙꓳˍ ꓟ ꓔꓯ ꓡꓰ ꓬꓰ ꓔꓬ ꓕꓯ ꓒ-ꓡꓲ-ꓢꓷ ꓐꓴ ꓠꓬ ꓙꓲ-ꓢꓴ ꓔꓯ ꓞꓳ ꓙꓳ ꓢꓴ ꓕꓲ ꓣꓳˍ ꓡꓰ ꓐꓰ ꓟꓳꓻ ꓡ ꓢꓲ ꓠꓬꓲ ꓬꓰ-ꓢꓴ ꓔꓯ ꓝꓴꓲ ꓧꓪꓸ ꓡꓳ꓿ ꓬꓲ ꓪꓽ ꓡꓰ ꓬꓰ-ꓢꓴ ꓔꓯ ꓟꓬ ꓔꓳꓹˍ ꓟ ꓦꓯꓸ ꓠꓲꓹ ꓙꓵꓽˍ ꓟ ꓬꓲ ꓔꓯ ꓠꓲꓹ ꓐꓴˍ ꓟ ꓠꓬ ꓔꓱꓹ ꓚꓵˍ ꓟ ꓜꓲꓽˍ ꓟ ꓔꓯ ꓟꓳꓻ ꓟꓽ ꓘꓴ ꓠ ꓗꓪ ꓞꓲ ꓬꓲ ꓪꓽ ꓔꓯ ꓟꓬ ꓛꓴꓽ ꓗꓷ ꓡꓰ ꓝꓲˍ ꓡꓳ꓿ ꓚꓵ ꓚꓵ ꓐꓯ ꓪ ꓕꓯ ꓠꓽ ꓒ-ꓡꓲ-ꓢꓷ ꓐꓴ ꓙꓱꓽ ꓗ ꓟꓸ ꓒ ꓐꓴ ꓥ ꓟꓲ ꓙꓲ-ꓢꓴ ꓡꓰ ꓟꓸ ꓖꓶ ꓡ ꓟ ꓔꓯ ꓘꓳ ꓣꓴ ꓢꓲ ꓠꓬꓲ ꓜꓲꓽˍ ꓟ ꓓꓳꓽ ꓔꓯ ꓐꓯ ꓑꓶ ꓙꓰˍ ꓟ ꓝꓲ ꓓꓴ ꓒꓬꓱꓼ ꓡ ꓓꓹ ꓥ ꓟꓲ ꓬꓲ ꓪꓽ ꓡꓰ ꓬꓰ-ꓢꓴ ꓔꓯ ꓟꓬ ꓔꓳꓹˍ ꓟ ꓑꓶꓸ ꓓꓴ ꓬꓲ ꓪꓽ ꓠꓬ ꓢꓲ ꓒꓽ ꓬꓲ ꓝꓲ ꓓꓴ ꓒꓬꓱꓼ ꓪ ꓟ ꓙꓵꓽ ꓪ ꓔꓯ ꓬꓲ ꓪꓽ ꓡꓲ ꓗꓷꓳ꓿ ꓬꓲꓼ ꓤ ꓠꓬꓲ ꓤ ꓐꓴ ꓣꓳ ꓠꓬ ꓠꓱꓸ ꓐꓯꓼ ꓢꓴ ꓧꓪꓸ ꓡꓰˍ ꓟ ꓔꓯ ꓟꓬ ꓔꓳꓹˍ ꓟ ꓦꓯꓸ ꓠꓲꓹ ꓙꓵꓽˍ ꓟ ꓟꓽ ꓬꓰ ꓬꓰ꓾ ꓦꓯꓸ ꓠꓲꓹ ꓙꓵꓽˍ ꓟ ꓟꓽ ꓬꓰ ꓬꓰ꓾ ꓠꓱꓸ ꓐꓯꓼ ꓢꓴ ꓧꓪꓸ ꓡꓰˍ ꓟ ꓠꓯꓸ ꓗꓪ ꓠꓲꓹ ꓘꓪ ꓫꓵꓽ ꓢꓲ ꓠꓬꓲ ꓗꓹ ꓞꓲ ꓗꓪ ꓟ ꓠꓲꓹ ꓟ ꓔꓯ ꓫꓬꓻ ꓦꓵ ꓓꓴ ꓬꓰ ꓡꓯ꓿ ꓮꓽ ꓙꓵ ꓢꓴ ꓧꓪ ꓔꓬ꓿